ꓠꓲꓹ ꓠꓵˍ ꓟ ꓬꓲꓼ ꓤ ꓠꓬꓲ ꓤ ꓐꓴ꓾ ꓕꓱ ꓕꓲ ꓙꓵꓹ Dialogue with Other Religions ꓠꓱꓸ ꓐꓯꓼ ꓙꓲ ꓠꓲꓹ ꓐꓰ ꓫꓸ ꓕꓱˍ ꓟ ꓚꓱꓹ ꓔꓯ ꓟꓳꓸ ꓣꓳꓽ ꓠ ꓠꓹ ꓓꓴ ꓬꓰ ꓡꓯ꓿ ꓕꓱ ꓕꓲ ꓘꓳꓸ ꓗꓪ ꓠꓱꓸ ꓐꓯꓼ ꓙꓲ ꓠꓲꓹ ꓐꓰ ꓫꓸ ꓕꓱˍ ꓟ ꓐꓯˍ ꓟ ꓠꓬ ꓠꓱꓸ ꓐꓯꓼ ꓙꓲ ꓠꓲꓹ ꓔꓯ ꓣꓳꓽ ꓠꓱꓸ ꓐꓯꓼ ꓙꓲ ꓠꓲꓹ ꓐꓰ ꓣꓳꓽ ꓮ ꓕꓯꓽ ꓥ ꓟꓲ ꓪꓽ ꓡꓲꓽ ꓧꓳ ꓫꓱꓹ ꓠꓲꓽ ꓧꓳ ꓠ ꓠꓹ ꓟ ꓐꓱ ꓶ ꓔꓯ ꓐꓯ ꓠꓲꓹ ꓫꓵˍ ꓟ ꓥ ꓡꓳ꓿ ꓠꓱꓸ ꓐꓯꓼ ꓘꓴ ꓢꓳ ꓔꓯ ꓪꓽ ꓡꓲꓽ ꓧꓳ ꓫꓱꓹ ꓡꓲꓽ ꓧꓳ ꓠ ꓠꓹ ꓟ ꓠꓯꓸꓼ ꓗꓪ ꓣꓳꓽ ꓬꓸ ꓚꓲˍ ꓟ ꓠꓬ ꓮꓸ ꓫꓵ ꓥ ꓐꓯˍ ꓠꓬ Take off our shoes ꓐꓯˍ ꓟ ꓣꓳꓽ ꓛꓲ ꓠꓲ ꓣꓳꓽ ꓛꓲ ꓔ ꓔꓯ ꓬꓲ ꓩꓴ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓙꓲ ꓠꓲꓹ ꓮꓽ ꓙꓵ ꓠꓬ ꓢꓲꓽ ꓫꓬ ꓟ ꓥ ꓡꓳ꓿ ꓪꓴ-ꓢ ꓐꓽ ꓟ ꓥ ꓡꓳ꓿ ꓖꓳ ꓟ ꓪꓴꓸ ꓠꓬꓲ ꓠꓲ ꓙꓲ ꓠꓲꓹ ꓮꓽ ꓙꓵ ꓔꓯ ꓣꓳꓽ ꓒꓵꓽ ꓠ ꓗꓹ ꓡꓳ꓿ ꓕꓱ ꓡꓱ ꓒꓵꓽ ꓠꓹ ꓟ ꓐꓱ ꓶ ꓠꓬ ꓣꓳꓽ ꓠꓯꓸꓼ ꓗꓪ ꓠꓴꓽˍ ꓟ ꓠꓲꓹ ꓟ ꓙꓽ ꓣꓳꓽˍ ꓟ ꓠꓲꓹ ꓟ ꓙꓳ ꓕꓯ ꓢꓲ ꓣꓳꓽ ꓠꓬ ꓒꓵꓽ ꓗ ꓬꓲ ꓐ ꓡ ꓥ꓿ ꓙꓽ ꓣꓳꓽˍ ꓟ ꓠꓲꓹ ꓟ ꓠꓴꓽˍ ꓟ ꓠꓲꓹ ꓟ ꓙꓳ ꓠꓹ ꓟ ꓣꓳꓽ ꓮ ꓕꓯꓽ ꓥ ꓟꓲ ꓢꓯꓼ ꓕꓵꓼ ꓔꓬ ꓓꓴ ꓬꓰ ꓡꓯ꓿ ꓠꓬꓲ ꓫꓵꓽ ꓕꓲ ꓫꓵꓽ ꓠꓬ ꓣꓳꓽ ꓠꓯꓸꓼ ꓗꓪ ꓳ-ꓒꓯ-ꓠꓯꓢ ꓮ ꓕꓯꓽ ꓥ ꓟꓲ ꓣꓳꓽ ꓠꓲꓹ ꓟ ꓔꓯ ꓗꓸ ꓘꓶꓽ ꓒꓴ ꓦ ꓠꓬꓲ ꓔ ꓥ꓿ ꓢꓳ ꓐꓰ ꓫꓸ ꓕꓱ ꓡꓱ ꓧꓳ ꓪ ꓠꓹ ꓟ꓾ ꓢꓳ ꓐꓰ ꓕꓲ ꓪꓺꓼ ꓙ ꓫꓱꓽ ꓐ ꓡ ꓠꓹ ꓟ꓾ ꓢꓳ ꓔꓯ ꓘꓳ ꓣꓳ ꓐ ꓡ ꓠꓹ ꓟ ꓣꓳꓽ ꓮ ꓕꓯꓽ ꓥ ꓟꓲ ꓗꓸ ꓘꓶꓽ ꓒꓴ ꓦ ꓠꓬꓲ ꓔ ꓥ꓿ ꓠꓲꓹ ꓟ ꓗꓸ ꓘꓶꓽ ꓔꓯ ꓣꓳꓽ ꓒꓴ ꓠ ꓗꓹ ꓡꓳ꓿ ꓖꓳ ꓕꓯ ꓢꓲ ꓠꓱꓸ ꓐꓯꓼ ꓙꓲ ꓠꓲꓹ ꓓ ꓔꓲ ꓣꓳꓽ ꓠꓬ ꓫꓸ ꓕꓱ ꓐ ꓡ ꓟ ꓛꓱꓼ ꓡ ꓓꓴ ꓥꓳ꓿ ꓢ ꓫꓵꓽ ꓕꓲ ꓫꓵꓽ ꓠꓬ ꓣꓳꓽ ꓠꓯꓸꓼ ꓗꓪ understanding and acceptance ꓐꓯˍ ꓟ ꓢꓳ ꓔꓯ ꓘꓳ ꓣꓳ ꓐ ꓡ ꓠꓬꓲ ꓔ ꓥ꓿ ꓢꓳ ꓚꓴꓽ ꓔꓯ ꓢꓷꓸ ꓢꓷꓸ ꓠꓲ ꓘꓳ ꓣꓳ ꓐ ꓡ ꓟ ꓕꓱ ꓡꓱ ꓫꓵꓽ ꓙꓳ ꓠꓬꓲ ꓔ ꓥ꓿ ꓠ ꓠꓹ ꓐ ꓡ ꓠꓬꓲ ꓔ ꓥ꓿ ꓬꓲ ꓪꓽ ꓔꓳꓹ ꓜꓳꓽˍ ꓟ ꓡꓰ ꓐꓰ ꓣꓳꓽ ꓥ ꓟꓲ ꓖꓳ ꓟ ꓡꓰ ꓐꓰ ꓕꓲ ꓡꓰ ꓠꓲꓹ ꓟ ꓠꓯꓸꓼ ꓗꓪ ꓔꓳꓹ ꓜꓳꓽˍ ꓟ ꓔꓯ ꓗꓷ ꓡꓰ ꓠ ꓢꓯꓼ ꓕꓵꓼ ꓠꓬꓲ ꓔ ꓥ ꓐꓰ ꓕꓱ ꓡꓱ ꓐꓯ ꓠꓲꓹ ꓫꓵˍ ꓟ ꓥ ꓡꓳ꓿ Approach without prejudice ꓣꓳꓽ ꓮ ꓕꓯꓽ ꓥ ꓟꓲ ꓕꓱ ꓡꓱ ꓬꓲ ꓪꓽ ꓐꓰ ꓕꓲ ꓪꓺꓼ ꓟꓬꓱꓽ ꓬꓰˍ ꓕꓯ ꓬꓸ ꓚꓲˍ ꓟ ꓠꓬ ꓮ ꓕꓯꓽ ꓥ ꓟꓲ ꓠꓲꓹ ꓖꓳꓼˍ ꓟ ꓠꓲꓹ ꓟ ꓟꓽ ꓙꓳ꓾ ꓢꓳ ꓔꓯ ꓠꓲꓹ ꓟ ꓗꓷ ꓔ ꓟ ꓟꓽ ꓙꓳ꓾ ꓠꓯꓸ ꓦꓯꓸ ꓙꓲˍ ꓟ ꓟꓽ ꓙꓳ꓾ ꓕꓱ ꓡꓱ ꓫꓵꓽ ꓠꓲꓹ ꓟ ꓗꓪ ꓐꓰ ꓬꓲ ꓪꓽ ꓠꓯꓸꓼ ꓗꓪ ꓬꓲ ꓪꓽ ꓐꓰ ꓕꓲ ꓪꓺꓼ ꓙ ꓫꓱꓽ ꓐ ꓡ ꓠ ꓢꓯꓼ ꓕꓵꓼ ꓠ ꓗꓹ ꓡꓳ꓿ Not for them, but for with them, live together and work together. ꓕꓱ ꓕꓲ ꓘꓳꓸ ꓗꓪ not for them ꓐꓯˍ ꓟ ꓮꓸ ꓫꓵ ꓔꓯ ꓐꓯ ꓠꓲꓹ ꓫꓵˍ ꓥ ꓐꓯ ꓠꓬ ꓬꓲ ꓪꓽ ꓐꓲ ꓶ ꓥꓪ ꓠꓬ ꓬꓰ ꓖꓶ ꓔꓬ ꓥꓳ ꓐꓯˍ ꓟ ꓠꓲꓹ ꓟ ꓟꓽ ꓙꓳ ꓠ ꓔ ꓐꓰ ꓕꓱ ꓡꓱ ꓐꓯˍ ꓡꓳ꓿ ꓕꓱ ꓡꓱ ꓠꓲꓹ ꓟ ꓙꓳˍ ꓠꓬ ꓥꓪ ꓠꓬ ꓠꓴ ꓪꓽ ꓐꓲ ꓶ ꓚꓷꓹ ꓢꓲ ꓒꓽ ꓥ ꓡꓳ ꓐꓯˍ ꓟ ꓡꓰ ꓐꓰ ꓕꓲ ꓡꓰ ꓥ ꓡꓳ꓿ ꓖꓳ ꓡꓱ ꓠꓲꓹ ꓟ ꓠꓲ ꓟꓲꓽ ꓬꓰˍ ꓠꓬ ꓧꓪꓸ ꓡꓰ ꓓꓴ ꓟꓽ ꓙꓳ꓿ ꓮꓸ ꓫꓵ ꓠꓲꓹ ꓟ ꓙꓳ ꓠ ꓔ ꓥ ꓐꓯ ꓠꓬ but with them ꓬꓲ ꓪꓽ ꓐꓰ ꓕꓲ ꓪꓺꓼ ꓟꓬꓱꓽ ꓬꓰˍ ꓟ ꓠꓲꓹ ꓟ ꓡꓰ ꓘꓳ ꓣꓴ ꓠ ꓔ ꓥ꓿ ꓕꓱ ꓟ ꓠꓬꓲꓸ ꓠꓬꓲ ꓣꓳ ꓕꓱ ꓟ ꓑꓯꓹ ꓟꓶˍ ꓟ ꓠꓬ ꓣꓳ ꓮꓽ ꓙꓵ ꓢꓯꓼ ꓕꓵꓼ ꓢꓲ ꓪˍ ꓟ ꓥ ꓡꓳ꓿ ꓥꓪ ꓡꓰ ꓬꓰ ꓢꓲ ꓪˍ ꓟ ꓟꓽ ꓥ꓿ ꓣꓳ ꓮꓽ ꓙꓵ ꓢꓯꓼ ꓕꓵꓼ ꓢꓲ ꓪˍ ꓟ ꓥ ꓡꓳ ꓐꓰ ꓕꓱ ꓡꓱ ꓠꓲꓹ ꓟ ꓡꓰ ꓟꓬꓱꓽ ꓬꓰ ꓠ ꓔ ꓥ꓿ ꓖꓳ ꓟ ꓡꓰ ꓟꓽ ꓞꓲ ꓬꓲ ꓪꓽ ꓐꓰ ꓕꓲ ꓪꓺꓼ ꓔꓬ ꓠ ꓔ꓾ ꓬꓲ ꓪꓽ ꓐꓰ ꓕꓲ ꓪꓺꓼ ꓟꓬꓱꓽ ꓬꓰ ꓠ ꓔ ꓥ꓿ ꓖꓳ ꓡꓱ ꓬꓰ ꓕꓯꓽ ꓢꓲ ꓠꓲ ꓚꓵ ꓚꓵ ꓣꓳ ꓠꓱꓸ ꓐꓯꓼ ꓙꓲ ꓠꓲꓹ ꓐꓰ ꓫꓸ ꓕꓱˍ ꓟ ꓠꓬ ꓧꓪꓸ ꓡꓰˍ ꓟ ꓔꓯ ꓗꓷ ꓡꓰ ꓓꓴ ꓥꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓕꓲ ꓥ ꓟꓲ ꓗꓷ ꓔ ꓓꓴ ꓬꓰ ꓡꓯ꓿ ꓕꓱ ꓡꓱ ꓬꓰ ꓕꓯꓽ ꓢꓲ ꓠꓲ ꓚꓵ ꓚꓵ ꓣꓳ ꓠꓬ ꓠꓱꓸ ꓐꓯꓼ ꓙꓲ ꓠꓲꓹ ꓔꓯ ꓘꓳ ꓣꓴ ꓢꓷꓸ ꓔꓬ ꓢꓴ ꓐꓰ ꓕꓲ ꓪꓺꓼ ꓣꓳ ꓠꓬ ꓮ ꓕꓯ ꓥ ꓟꓲ ꓗꓸ ꓗꓸ ꓛꓲ ꓛꓲ ꓐꓰ ꓙ ꓫꓱꓽ ꓪˍ ꓟ ꓢꓲ ꓡꓲ ꓟ ꓔꓯ ꓑꓯꓹ ꓟꓶˍ ꓟ ꓪꓴ-ꓢ ꓐꓰ ꓕꓲ ꓪꓺꓼ ꓔꓬ ꓟꓶˍ ꓟ ꓔꓯ ꓣꓳ ꓑꓯꓹ ꓟꓶ ꓡ ꓓꓴ ꓥꓳ꓿